ꓠꓬꓲ ꓟꓲ ꓟꓶꓼ ꓘꓶꓽ ꓮꓽ ꓙꓵ ꓢꓴ ꓔꓯ ꓧꓪꓸ ꓧꓪ ꓐꓰ ꓐꓯ ꓩꓴ ꓡ ꓥꓳ꓿ ꓠꓬꓲ ꓟꓲ ꓟꓶꓼ ꓘꓶꓽ ꓕꓱ ꓟ ꓠꓯꓸꓼ ꓗꓪ ꓑ ꓕꓲ ꓗꓪ ꓔꓬ ꓢꓴ ꓥ ꓟꓲ꓾ ꓶꓼ ꓤ ꓗꓪ ꓔꓬ ꓢꓴ ꓥ ꓟꓲ꓾ ꓪꓴ-ꓢ ꓬꓲ ꓐꓯ ꓘꓶꓽ ꓗꓪ ꓐꓰ ꓠ ꓠꓹ ꓔꓬ ꓓꓴ ꓥꓳ ꓐꓰ ꓕꓱ ꓡꓱ ꓥꓳ ꓡꓳꓸ ꓢꓲ ꓠꓲ ꓕꓱ ꓡꓱ ꓙꓻ ꓡꓯꓽ ꓘꓳ ꓩꓴ ꓡ ꓥꓳ꓿ ꓠꓬꓲ ꓟꓲ ꓙꓻ ꓡꓯꓽ ꓘꓳ ꓠꓲꓹ ꓫꓵˍ ꓟ ꓟꓸ ꓟꓲ ꓠꓬ ꓟ-ꓕꓲ 7 ꓕꓱ 22 ꓝꓲꓸ 23 ꓝꓲꓸ ꓗꓪ ꓐꓰ ꓪꓴꓸ ꓔꓴ ꓢꓲ ꓙꓻ ꓡꓯꓽ ꓘꓳ ꓓꓴ ꓥ ꓪ꓿ ꓟ-ꓕꓲ 7 ꓕꓱ 22 ꓐꓰ 23 ꓐꓯ ꓟꓴ ꓘꓶꓽˍ ꓟ ꓦꓬꓼ ꓠꓬꓲ ꓗꓪ ꓠꓬ ꓡ ꓞꓳ ꓮꓽ ꓟꓬꓹ ꓥꓪ ꓔꓯ ꓡ ꓢꓲ꓾ ꓢꓲ ꓒꓽꓳ꓾ ꓢꓲ ꓒꓽꓳ꓾ ꓥꓪ ꓠꓴꓽ ꓠꓬ ꓠꓴ ꓟꓬꓱ ꓗꓪ ꓐꓰ ꓟꓷꓽ ꓠꓷꓹ ꓝꓸ ꓠꓬꓲꓳ꓿ ꓠꓴ ꓟꓲ ꓗꓪ ꓐꓰ ꓠꓲꓽ ꓖꓼ ꓓꓳ ꓠꓬꓲꓳ꓿ ꓠꓴ ꓟꓲ ꓗꓪ ꓐꓰ ꓪꓽ ꓠꓬꓲˍ ꓟ ꓟꓬꓱꓽ ꓮꓽ ꓟꓬꓹ ꓬꓰ ꓠꓬꓲꓳ ꓐꓯ ꓡ ꓥꓳ꓿ ꓖꓳ ꓕꓯ ꓥꓪ ꓠꓬ ꓬꓲ ꓪꓽ ꓔꓯ ꓥꓶˍ ꓟ ꓬꓰ ꓢꓴ ꓐꓴꓳ꓾ ꓠꓴ ꓪꓽ ꓔꓯ ꓮ ꓕꓯˍ ꓟꓲ ꓟꓽ ꓢꓷꓸ ꓠꓬꓲ꓾ ꓥꓪ ꓔꓯˍ ꓐꓰ ꓧꓹ ꓙꓰ ꓐꓰ ꓐꓯ ꓖꓶˍ ꓥꓳ꓿ ꓟꓸ ꓟꓲ ꓪꓴꓸ ꓓꓵ ꓠꓬ ꓟꓽ ꓢꓷꓸ ꓮ ꓡꓲ ꓗꓷ ꓡꓰ ꓠꓸ ꓡ ꓐꓯˍ ꓟ ꓟꓸ ꓟꓲ ꓗꓪ ꓐꓰ ꓙꓻ ꓡꓯꓽ ꓘꓳ ꓓꓴ ꓥ꓿ ꓟꓽ ꓢꓷꓸ ꓮ ꓡꓲ ꓗꓷ ꓡꓰˍ ꓡ꓿ ꓮ ꓡꓲ ꓔ ꓠꓲ ꓟꓽ ꓢꓷꓸ ꓗꓷ ꓡꓰˍ ꓡ꓿ ꓬꓲ ꓟꓶꓽ ꓒꓲꓹ ꓒꓲꓹ ꓗꓪ ꓛꓲ ꓕꓽ ꓢꓲ ꓠꓲ ꓠꓴ ꓔꓯ ꓥꓪ ꓟꓽ ꓢꓷꓸ ꓐꓰ ꓐꓯ ꓡ ꓟ ꓕꓱ ꓟ ꓠꓽ ꓮꓽ ꓘꓶꓸ ꓓꓵꓽ ꓙ ꓪꓴꓽ ꓧꓶ ꓓꓴ ꓥ ꓪ꓿ ꓖꓳ ꓠꓬꓲ ꓕꓱ ꓟ ꓮꓸ ꓫꓵ ꓪꓴꓸ ꓠꓬꓲ ꓕꓱ ꓡꓱ ꓗꓷ ꓡꓰ ꓠꓸ ꓠꓲꓹ ꓐꓯ ꓓꓴ ꓟ ꓕꓱ ꓡꓱ ꓓꓵꓽ ꓙ ꓟꓰꓹ ꓠꓬꓲ ꓢꓪꓸ ꓠꓬꓲ ꓕꓯ ꓮꓽ ꓟꓬꓹ ꓫꓵꓽ ꓟꓰꓹ ꓠꓬꓲ ꓓꓳ ꓡ ꓡꓳ꓿ ꓬꓲꓼ ꓤ ꓠꓬꓲ ꓤ ꓐꓴ ꓟꓷꓽ ꓠꓷꓹ ꓡꓰ ꓝꓸ ꓠꓬꓲꓳ꓿ ꓟꓷꓽ ꓠꓷꓹ ꓝꓸ ꓐꓯˍ ꓟ ꓠꓬ ꓮ ꓟꓶ ꓣꓳ ꓦꓬꓼ ꓠꓬꓲ ꓗꓪ ꓠꓬ ꓟꓸ ꓟꓲ ꓚ ꓠꓬꓲꓳ ꓐꓯˍ ꓟ ꓬꓲ ꓟꓸ ꓟꓲ ꓥ꓿ ꓠꓲꓽ ꓖꓼ ꓓꓳ ꓠꓬꓲꓳ꓿ ꓢꓷꓸ ꓡꓰ ꓓꓴˍ ꓐꓰ ꓪꓽ ꓠꓬꓲˍ ꓟ ꓟꓬꓱꓽ ꓮꓽ ꓟꓬꓹ ꓬꓰ ꓠꓬꓲꓳ꓿ ꓖꓳ ꓡꓱ ꓥ ꓟꓲ ꓢꓲ ꓒꓽ ꓡꓰ ꓐꓯ ꓠꓬ ꓥꓪ ꓠꓴ ꓪꓽ ꓔꓯ ꓟꓽ ꓢꓷꓸ ꓐꓰ ꓐꓯ ꓡꓺꓳ꓿ ꓪꓴꓸ ꓕꓽ ꓠꓽ ꓪꓴꓸ ꓡꓰ ꓐꓯ ꓡ ꓕꓲ ꓠꓬꓲ ꓟ ꓠꓽ ꓥꓶꓽ ꓛꓲ ꓔꓳꓹ ꓜꓳꓽ ꓕꓽ ꓢꓲ ꓠꓲ ꓟꓽ ꓢꓷꓸ ꓐꓯ ꓡ ꓕꓽ ꓠꓽ ꓢꓲꓽ ꓟꓴ ꓠ ꓙꓳ ꓢꓴ ꓠꓽ ꓗ ꓗꓹ ꓤ ꓑ ꓬꓲ ꓓꓴ ꓟ ꓕꓲ ꓥꓳ꓿ ꓮ ꓡꓲ ꓡꓰ ꓬꓰ ꓟꓽ ꓙꓵ꓾ ꓮꓸ ꓫꓵ ꓡꓰ ꓒꓳꓹ ꓟꓽ ꓙꓵ ꓒꓬꓱꓼ ꓡ ꓓꓴ ꓟ ꓥ ꓪ꓿ ꓖꓳ ꓡꓱ ꓠꓬꓲ ꓟꓽ ꓢꓷꓸ ꓮ ꓡꓲ ꓗꓷ ꓡꓰˍ ꓡ ꓐꓯˍ ꓟ ꓗꓪ ꓐꓰ ꓙꓻ ꓡꓯꓽ ꓘꓳˍ ꓕꓯ ꓕꓲ ꓕꓲ ꓟꓹ ꓕꓲ ꓟ ꓠꓬ ꓫꓵꓽ ꓠꓬꓲ ꓓꓴ ꓔꓳꓹ ꓜꓳꓽ ꓡ ꓕꓯ꓾ ꓜꓻ ꓠꓬꓲ ꓫꓵꓽ ꓠꓬꓲ ꓓꓴ ꓔꓳꓹ ꓜꓳꓽ ꓡ ꓕꓯ ꓖꓳ ꓟ ꓔꓯ ꓟꓽ ꓧꓪꓸ ꓡꓰ ꓫꓴꓻ ꓡꓰˍ ꓟ ꓑꓶꓸ ꓓꓴ ꓪꓴ-ꓢ ꓡꓰ ꓬꓰ-ꓢꓴ ꓡꓰ ꓟꓽ ꓢꓷꓸ ꓐꓰ ꓐꓯ ꓡ ꓠ ꓔꓳꓸ ꓫꓬꓹ ꓐꓷ꓿ ꓬꓲꓼ ꓤ ꓠꓬꓲ ꓤ ꓐꓴ ꓫꓵꓽ ꓠꓬꓲ ꓓꓴ ꓐꓯˍ ꓟ ꓠꓬ ꓟ-ꓕꓲ 7 ꓕꓱ 24꓾ 25 ꓝꓲꓸ ꓗꓪ ꓦꓲ ꓫꓬꓹ ꓢꓴ ꓠꓬꓲꓽ ꓫꓵꓽ ꓟ ꓔꓯ ꓥꓳ ꓟꓸ ꓔ ꓥ꓿ ꓞꓳ ꓐꓴ ꓟ ꓠꓽ ꓠꓲ ꓘꓶꓽ ꓛꓲ ꓓꓯꓽ ꓢꓲ ꓗꓪ ꓦꓲ ꓟ ꓜꓲ ꓘꓴ ꓟ ꓚꓬꓴ ꓣꓳ ꓗꓪ ꓞꓳꓹ ꓠꓬꓽ ꓥ ꓙꓳ꓿ ꓞꓳ ꓕꓲ ꓟ ꓠꓽ ꓠꓲ ꓮꓸ ꓛꓲ ꓓꓯꓽ ꓢꓲ ꓗꓪ ꓬꓲ ꓘꓴ ꓜꓰꓽ ꓢꓲ ꓠꓲ ꓜꓲ ꓘꓴ ꓟ ꓞꓳꓹ ꓔ ꓥ ꓙꓳ꓿ ꓖꓳ ꓕꓯ ꓟꓶꓽ ꓦ ꓦ ꓡ ꓟꓲꓽ ꓦꓲ ꓙꓱꓽ ꓡ ꓬꓲꓻ ꓙꓬ ꓙꓵꓽ ꓡ ꓘꓶꓽ ꓛꓲ ꓓꓯꓽ ꓢꓲ ꓗꓪ ꓟ ꓠꓬ ꓶꓻ ꓡꓶꓽ ꓶꓻ ꓡꓶꓽ ꓐꓰ ꓮꓽ ꓢꓳꓸ ꓡꓰ ꓐꓴ ꓔꓯꓹ ꓙꓳ ꓙꓳ꓿ ꓫꓵꓽ ꓠꓬꓲˍ ꓟ ꓔꓯ ꓟꓽ ꓧꓪꓸ ꓡꓰ ꓜꓻ ꓠꓬꓲ ꓫꓵꓽ ꓠꓬꓲˍ ꓟ ꓗꓪ ꓓꓵꓽ ꓡꓰ ꓢꓴ ꓕꓱ ꓡꓱ ꓫꓵꓽ ꓠꓬ ꓥꓪ ꓠꓴ ꓪꓽ ꓔꓯ ꓟꓽ ꓢꓷꓸ ꓐꓰ ꓐꓯ ꓡꓺꓳ꓿ ꓮ ꓠꓯ ꓕꓱ ꓟ ꓔꓯ ꓓꓵꓽ ꓙ ꓠꓬꓲˍ ꓕꓯ ꓥꓪ ꓠꓴꓽ ꓟꓵꓽ ꓗꓪ ꓮ ꓶˍ ꓮ ꓣꓱꓽ ꓪꓴꓽ ꓢꓲ ꓠꓲ ꓬꓲ ꓦꓲ ꓢꓲ ꓒꓽ ꓟ ꓠꓲ ꓬꓲ ꓦꓲ ꓢꓲ ꓟ ꓟ ꓔꓯ ꓟꓸ ꓟꓲ ꓟ ꓢꓳ ꓝꓲ ꓥ꓿ ꓕꓱ ꓡꓱ ꓢꓳ ꓝꓲ ꓢꓲ ꓗꓸ ꓠꓯꓸ ꓟꓸ ꓟ ꓓꓽ ꓟ ꓒꓬꓱꓼ ꓡꓺꓳ꓿ ꓟꓸ ꓟ ꓒꓬꓱꓼ ꓡ ꓕꓯ ꓠꓬ ꓗꓸ ꓠꓯꓸ ꓠꓽ ꓮꓸ ꓫꓵ ꓗꓷ ꓡꓰ ꓥ ꓐꓯ ꓕꓯ ꓠꓽ ꓠꓲ ꓬꓯꓼ ꓒꓬꓱ ꓛꓲ ꓒ ꓕꓲ ꓟ ꓔꓯ ꓬꓲ ꓖꓰ ꓪ꓿ ꓬꓲ ꓤ ꓠꓱ ꓡꓰ ꓕꓲ ꓦꓲ ꓟ ꓛꓬ ꓬꓲ ꓢꓲ ꓠꓲ ꓟꓸ ꓟꓲ ꓟ ꓠꓽ ꓕꓲ ꓜꓶ ꓢꓳ ꓗꓳꓸ ꓡꓳ ꓫꓵꓽ ꓥꓳ꓿ ꓖꓳ ꓡꓱ ꓥ ꓟꓲ ꓬꓯꓼ ꓒꓬꓱ ꓛꓲ ꓒ ꓕꓲ ꓣꓳ ꓔꓯ ꓬꓲ ꓖꓰ ꓢꓲ ꓙꓳ ꓠꓲꓸ ꓐꓯ ꓕꓲ ꓟꓵꓽ ꓗꓪ ꓟꓸ ꓒ ꓓꓽ ꓟ ꓟꓸ ꓟ ꓓꓽ ꓟ ꓔꓯ ꓬꓲ ꓠꓬꓹ ꓢ ꓙꓳ꓿ ꓪꓴ-ꓢ ꓕꓳ ꓶ ꓗꓪ ꓡꓳꓸ ꓠꓬꓹ ꓕꓯ ꓕꓱ ꓡꓱ ꓫꓵꓽ ꓔꓯ ꓠꓬ ꓥꓪ ꓠꓴ ꓪꓽ ꓔꓯ ꓮ ꓕꓯꓹ ꓟꓽ ꓢꓷꓸ ꓐꓰ ꓐꓯ ꓡ ꓥꓳ꓿ ꓠꓴ ꓟꓲꓽ ꓖꓶ ꓬꓰ ꓠꓬꓲ ꓡꓰ ꓪꓽ ꓠꓬꓲˍ ꓟ ꓟꓲꓽ ꓖꓶ ꓬꓰ ꓠꓬꓲ ꓙꓲꓻ ꓙꓲ ꓩꓴ ꓦ ꓥꓳ ꓡꓰ ꓐꓯ ꓥ ꓟꓲ ꓟꓽ ꓢꓷꓸ꓿ ꓮꓸ ꓫꓵ ꓪꓴꓸ ꓠꓬꓲ ꓪꓴ-ꓢ ꓟꓲꓽ ꓙꓬ ꓗꓪ ꓪꓵꓼ ꓞꓷꓹ ꓦ ꓟ ꓕꓲ ꓞꓲꓼ ꓫꓵꓻ ꓗꓪ ꓛꓲ ꓟꓽ ꓧꓹ ꓐꓯ ꓦ ꓓꓴ ꓟ ꓧꓹ ꓩꓴ ꓢꓲ ꓠꓲ ꓗꓪ ꓬꓯꓼ ꓒꓬꓱ ꓛꓲ ꓒ ꓔꓯ ꓖꓰ ꓢꓲ ꓠꓲ ꓟꓸ ꓟ ꓓꓽ ꓟ ꓬꓲ ꓠꓬ ꓢꓷꓸ ꓠꓽ ꓢꓷꓸ ꓓ ꓥꓳ꓿ ꓟꓸ ꓟꓲ ꓠꓽ ꓟꓲ ꓠꓯ ꓦꓬꓼ ꓡꓯꓼ ꓟꓰ ꓠꓲ ꓢꓲꓹ ꓛꓬ ꓟ ꓡꓰ ꓞꓰꓻ ꓡ ꓗꓪ ꓛꓲ ꓚ ꓐ ꓡ ꓥꓳ꓿ ꓖꓳ ꓡꓱ ꓥ ꓟꓲ ꓢ ꓖꓪ ꓠꓴ ꓟꓲꓽ ꓖ ꓟꓯꓹ ꓬꓰ ꓠꓬꓲ ꓮ ꓡꓲ ꓗꓷ ꓡꓰ ꓥ ꓐꓯ ꓕꓽ ꓟꓽ ꓢꓷꓸ꓿ ꓮꓸ ꓫꓵ ꓪꓴꓸ ꓠꓬꓲ ꓟꓽ ꓢꓷꓸ ꓕꓲ ꓠꓬ ꓢꓯꓼ ꓕꓵꓼ ꓔꓳ ꓡꓰ ꓐꓯˍ ꓟꓲ ꓮꓽ ꓔꓳˍ ꓡꓰ ꓐꓯ ꓥꓳ꓿ ꓥꓪ ꓠꓴ ꓪꓽ ꓔꓯ ꓟꓽ ꓢꓷꓸ ꓐꓰ ꓐꓯ ꓡ꓿ ꓬꓲꓼ ꓤ ꓠꓬꓲ ꓤ ꓐꓴ ꓬꓲ ꓟꓶꓽ ꓞꓳꓹ ꓞꓹ ꓗꓪ ꓠꓬꓲꓽ ꓖ ꓕꓲ ꓖ ꓖ ꓡꓳꓹ ꓬꓰ ꓠ ꓔ ꓤ ꓢꓲ ꓚꓵ ꓕꓲ ꓢꓲ ꓗꓴꓷꓼ ꓡꓱꓸ ꓬꓰ ꓟ ꓡꓰ ꓐꓰ ꓞꓳ ꓤ ꓠꓯꓸꓼ ꓗꓪ ꓕꓱ ꓡꓱ ꓗꓷ ꓡ ꓗꓴ ꓥ꓿ ꓖꓳ ꓡꓱ ꓠꓬꓲ ꓮ ꓕꓯꓽ ꓟꓲ ꓧꓪꓸ ꓛꓲꓽ ꓔꓬ ꓠ ꓗꓹ ꓟ ꓔꓯ ꓙꓽ ꓜꓲꓼ ꓠ ꓗꓹ ꓡꓳ꓿ ꓑ ꓫꓬꓼ ꓵ 20 ꓕꓱ 9 ꓝꓲꓸ 12 ꓝꓲꓸ ꓗꓪ ꓡꓳꓸ ꓠꓬ ꓕꓯ ꓟꓳ-ꓫꓲ ꓠꓬ ꓕꓲ ꓖ ꓛꓲ ꓫꓵꓽ ꓥꓳ꓿ ꓬꓲ ꓟꓶꓽ ꓞꓹ ꓞꓹ ꓗꓪ ꓛꓲ ꓡ ꓪ꓿ ꓘꓶꓻ ꓓꓰ ꓫꓵꓻ ꓗꓪ ꓛꓲ ꓡ ꓕꓯ ꓮ ꓡꓲ ꓔ ꓑ ꓫꓬꓼ ꓐꓴˍ ꓐꓰ ꓢꓴ ꓠꓯꓼ ꓜꓴ ꓠꓲ ꓱꓽ ꓠꓱ ꓓꓳꓽˍ ꓪ꓿ ꓮꓸ ꓙꓬ ꓟ ꓢꓲꓽ ꓫꓵ ꓡ ꓙꓳ꓿ ꓮ ꓡꓲ ꓬꓰ ꓐꓯ ꓐꓯ ꓪ꓾ ꓥꓪ ꓠꓴꓽ ꓔꓯ ꓗꓪ ꓫꓵꓻ ꓝꓲˍ ꓐꓯ ꓪ ꓐꓯ ꓠꓴ ꓟ ꓗꓸ ꓧꓪ ꓗꓸ ꓓꓶꓽ ꓡꓳꓼ ꓬꓰ ꓕꓽ ꓟꓳ-ꓫꓲ ꓠꓲꓹ ꓟ ཚ ꓔꓴ ꓡ ꓢꓲ ꓠꓲ ꓜꓲꓽ ꓟꓽ ꓓ ꓡ ꓪ꓿ ꓟꓳ-ꓫꓲ ꓡꓰ ꓐꓰ ꓜꓲꓽ ꓘꓴ ꓠꓲꓹ ꓙꓳ ꓫꓬꓼ ꓟꓲ ꓠꓯ ꓞꓳ ꓤ ꓡ ꓟꓽ ꓠꓬꓹ ꓙꓳ꓾ ꓟꓽ ꓔꓬ ꓙꓳ꓿ ꓖꓳ ꓡꓱ ꓥ ꓟꓲ ꓖꓳ ꓗꓪ ꓮꓸ ꓑꓸ ꓔꓯ ꓶꓻ ꓶꓻ ꓠꓬꓲꓽ ꓕꓷꓹ ꓓꓶꓽ ꓩꓴ ꓡ ꓪ꓿ ꓥ ꓠꓴꓽ ꓡꓰ ꓬꓲ ꓠꓴ ꓪꓽ ꓔꓯ ꓡꓳ ꓓꓰ ꓗꓪ ꓐꓰ ꓬꓲꓻ ꓙꓬ ꓖꓶ ꓓꓳ ꓡꓰ ꓐꓯ ꓥ ꓗꓽ ꓫꓵꓸ ꓩꓴ ꓡ ꓪ꓿ ꓪꓴ-ꓢ ꓐꓯ ꓘꓶꓽ ꓕꓲ ꓑꓹ ꓓꓰ ꓛꓲ ꓡ ꓪ꓿ ꓟꓳ-ꓫꓲꓳ꓾ ꓠꓴ ꓪꓽ ꓠꓬ ꓮꓲ-ꓣꓷꓽ ꓢꓲ ꓠꓴ ꓠꓯꓼ ꓠꓲ ꓥꓪ ꓔꓯ ꓟꓲ ꓓꓳꓽ ꓟꓽ ꓖꓶ꓿ ꓠꓴ ꓪꓽ ꓜꓲꓽ ꓠꓴ ꓪꓽ ꓟꓴ ꓬꓰ ꓥ꓿ ꓥꓪ ꓟꓲ ꓔꓯ ꓟꓽ ꓘꓴ꓿ ꓕꓱ ꓡꓱ ꓗꓹ ꓟ ꓑꓶꓸ ꓓꓴ ꓖꓶ ꓙ ꓟꓳˍ ꓟ ꓘꓶꓸ ꓠꓽ ꓟꓵꓽ ꓗꓪ ꓧꓳꓽ ꓛꓲ ꓢꓲ ꓠꓬ ꓠꓴ ꓬꓰ ꓟꓽ ꓓ꓿ ꓠꓴ ꓬꓲ ꓛꓲ ꓟ ꓠꓬ ꓬꓳ-ꓫꓴ ꓔꓯ ꓧꓳꓽ ꓝꓲ ꓐꓰ ꓐꓯ ꓩꓴ ꓡꓺꓳ꓿ ꓠꓴ ꓠꓬ ꓮ ꓡꓲ ꓥ ꓟꓲ ꓟꓬ ꓢꓶꓽ ꓔꓯ ꓠꓬ ꓟꓳꓻ ꓝꓲˍ ꓥꓳ꓿ ꓠꓲꓸ ꓐꓳꓽ ꓪꓽ ꓚꓲ ꓗꓪ ꓛꓲ ꓪꓴ-ꓢ ꓡꓰ ꓟꓳꓻ ꓝꓲ ꓢꓲ ꓠꓲ ꓪꓴꓸ ꓗꓪ ꓢꓯꓼ ꓟꓬꓽ ꓪꓴꓸ ꓗꓪ ꓖꓴꓽ ꓓꓴ ꓟ ꓥꓳ꓿ ꓧꓪꓽ ꓗꓳ ꓓꓱꓽ ꓗꓪ ꓧꓹ ꓡꓯꓽ ꓘꓳ ꓓꓴ ꓟ ꓥꓳ꓿ ꓕꓲ ꓜꓶ ꓡꓱꓸꓼ 40 ꓘꓳꓼ ꓩꓴ ꓡꓯꓽ ꓘꓳ ꓢꓲ ꓠꓲ ꓙꓲ ꓙꓲ ꓢꓯꓼ ꓕꓵꓼ ꓠꓬꓲ ꓟ ꓤ ꓟꓶ ꓠꓬꓲ ꓗꓪ ꓕꓳ ꓡꓳꓹ ꓣꓴ ꓐꓯ ꓕꓽ ꓢꓲ ꓠꓲ ꓙ ꓟꓳ ꓔ ꓟ ꓘꓶꓸ ꓠꓽ ꓟꓵꓽ ꓗꓪ ꓓꓵꓽ ꓟꓽ ꓓ꓿ ꓮꓸ ꓫꓵ ꓪꓴꓸ ꓠꓬꓲ ꓢꓲ ꓗꓸ ꓓ ꓠꓬꓲꓽ ꓕꓶꓻ ꓲ ꓟ ꓑꓶꓸ ꓓꓴ ꓒꓬꓱꓼ ꓡꓳ꓿ ꓪꓴ-ꓢ ꓬꓲꓻ ꓧꓳꓽ ꓧꓪꓽ ꓪꓴ-ꓢ ꓡꓰ ꓠꓴ ꓪꓽ ꓔꓯ ꓬꓲꓻ ꓙꓬ ꓖꓶ ꓓꓳꓻˍ ꓥꓳ ꓐꓰ ꓟꓽ ꓐꓯ꓿ ꓬꓲ ꓪꓽ ꓠꓬꓲˍ ꓟ ꓔꓯ ꓟꓽ ꓣꓳ ꓥ ꓠꓴꓽ ꓐꓯ ꓕꓯ ꓪꓴ-ꓢ ꓖꓶ ꓥꓪ ꓖꓶ ꓕꓲ ꓓꓶꓽˍ ꓥꓳ ꓐꓯ ꓟꓽ ꓛꓲ ꓶꓻ ꓠꓲ ꓗꓷ ꓡꓰ ꓪ꓿ ꓬꓲ ꓟꓶꓽ ꓝꓸ ꓝꓸ ꓢꓲ ꓠꓲ ꓡꓱꓸ ꓖꓬ ꓟ ꓞꓳ ꓤ ꓒꓬꓱꓼ ꓡ ꓕꓯ ꓠꓴ ꓕꓲ ꓜꓶꓻ ꓠꓬ ꓢꓯꓼ ꓕꓵꓼ ꓥ ꓟꓲ ꓮ ꓶ ꓩꓴ ꓟ ꓕꓲ ꓶꓻ ꓟꓯꓼ ꓙꓳ ꓖꓶ ꓗꓹ ꓘꓶꓽ ꓗꓴꓽ ꓜꓱꓻ ꓑꓶꓸ ꓛꓲ ꓢꓲ ꓒꓴ ꓐꓯ ꓡꓱꓸ ꓢꓲ ꓛꓱꓽ ꓢꓲ ꓠꓽ ꓐꓶꓽ ꓡꓰ ꓟ ꓡꓰ ꓐꓰ ꓮꓸ ꓫꓵ ꓟꓲ ꓙꓲ ꓖꓴ ꓟꓽ ꓙꓳ ꓗꓷ ꓡꓰ ꓪ꓿ ꓖꓳ ꓠꓬꓲ ꓟꓳ-ꓫꓲ ꓜꓶꓻ ꓦꓬꓼ ꓠꓬꓲ ꓠꓯꓸꓼ ꓗꓪ ꓥ ꓟꓲ ꓠꓬꓲꓽ ꓖ ꓛꓲ ꓢꓲ ꓬꓴ-ꓓ ꓬꓲꓼ ꓟ ꓗꓳꓸ ꓐ ꓕꓲ ꓖ ꓖ ꓖꓰ ꓕꓲ ꓖ ꓔ ꓟ ꓗꓪ ꓢꓲ ꓠꓲ ꓮ ꓡꓲ ꓔ ꓠꓲꓹ ꓟ ꓠꓬꓲꓽ ꓘꓶꓽ ꓤ ꓩꓴ ꓗꓷ ꓟ ꓑꓶꓸ ꓓꓴ ꓕꓲ ꓠꓬ ꓕꓲ ꓜꓶꓻ ꓢꓯꓼ ꓕꓵꓼ ꓓꓵꓽ ꓙ ꓟꓶ ꓓꓴ ꓢꓷꓸ ꓡꓰ ꓓꓴ ꓬꓰ ꓬꓰ ꓟꓽ ꓘꓴ ꓢꓲ ꓠꓲ ꓩꓴ ꓡꓯꓽ ꓘꓳ ꓓꓴ ꓟ ꓕꓯ ꓪꓴꓸ ꓗꓪ ꓡꓰ ꓕꓳ ꓟꓽ ꓪ꓾ ꓟꓵꓽ ꓡꓰ ꓐꓱ ꓖꓶ ꓟꓽ ꓪ꓿ ꓕꓱ ꓡꓱ ꓗꓷ ꓡ ꓓꓴ ꓟ ꓥ ꓪ꓿ ꓠꓬꓲꓸ ꓟꓲ ꓣꓳ ꓪꓴ-ꓢ ꓤ ꓠꓱ ꓐꓴ ꓥ ꓟꓲ ꓮ ꓡꓲ ꓕꓲ ꓣꓳ ꓥ ꓟꓲ ꓬꓲ ꓜꓲꓽ ꓧꓪ ꓛꓲ ꓥꓪ ꓠꓽ ꓙꓲ ꓙꓲ ꓢꓯꓼ ꓕꓵꓼ ꓦꓳ ꓐꓰ ꓠꓴ ꓕꓽ ꓐꓯ꓿ ꓒꓳ-ꓡꓳ ꓡꓰ ꓕꓱ ꓡꓱ ꓐꓯˍ ꓡꓳ꓿ ꓒꓲ-ꓡꓲ-ꓒꓲ 3 ꓕꓱ 12 ꓝꓲꓸ ꓗꓪ 13 ꓝꓲꓸ ꓗꓪ ꓥꓪ ꓠꓬ ꓣꓴ ꓟꓶ ꓡꓰꓳ꓾ ꓥꓪ ꓠꓬ ꓟꓶ ꓡꓰꓳ ꓟꓽ ꓐꓯ꓿ ꓮ ꓡꓲ ꓥ ꓟꓲ ꓢꓲ ꓒꓽ ꓠ ꓖꓼ ꓗꓪ ꓟꓽ ꓜꓲ ꓡꓯꓽ ꓘꓳ ꓔ ꓑꓳꓸ ꓟꓽ ꓘꓰꓹ ꓙꓴꓽ ꓡꓯꓽ ꓘꓳ ꓔ ꓑꓳꓸ ꓠꓽ ꓠꓲ ꓑꓵꓺ ꓓꓴ ꓟ ꓓꓰꓽ ꓥꓳ꓾ ꓑꓵꓺ ꓓꓴ ꓟ ꓓꓰꓽ ꓥꓳ꓿ ꓟꓲ ꓠꓯ ꓠꓬꓹ ꓠꓬ ꓑꓵꓺ ꓓꓴ ꓟ ꓓꓰꓽ ꓥꓳ꓿ ꓟꓲ ꓕꓯ ꓔꓯ ꓟꓳꓸ ꓡꓰ ꓑꓵꓺ ꓥ꓿ ꓒꓳ-ꓡꓳ ꓡꓰ ꓕꓱ ꓡꓱ ꓐꓯ꓿ ꓠꓬꓲꓸ ꓟꓲ ꓠꓴ ꓐꓰ ꓥꓪ ꓥ ꓟꓲ ꓬꓲ ꓟꓶꓽ ꓗꓪ ꓢꓲ ꓠꓲ ꓡꓱꓸ ꓡ ꓗꓴꓸ ꓥ꓿ ꓙꓰ ꓙꓰ ꓚꓵꓸ ꓔ ꓖꓳ ꓡꓱ ꓠꓬꓲ ꓫꓵꓽ ꓠꓬꓲ ꓓꓴ ꓜꓻ ꓠꓬꓲ ꓓꓴ ꓞꓳ ꓤ ꓡꓰ ꓕꓲ ꓣꓳ ꓔꓯ ꓥ ꓟꓲ ꓢ-ꓓꓯ ꓠꓬ ꓜꓻ ꓠꓬꓲ ꓡꓳ꓿ ꓜꓻ ꓠꓱ ꓔꓯ ꓡꓰ ꓜꓻ ꓠꓬꓲ꓾ ꓞꓳ ꓡꓯꓸ ꓔꓯ ꓡꓰ ꓜꓻ ꓠꓬꓲ꓾ ꓞꓳ ꓟꓳꓽ ꓔꓯ ꓡꓰ ꓜꓻ ꓠꓬꓲ꓾ ꓟꓽ ꓜꓻ ꓠꓬꓲ ꓫꓵꓽ ꓟꓽ ꓜꓰ꓿ ꓢ-ꓓꓯ ꓠꓬ ꓕꓱ ꓡꓱ ꓔꓳꓸ ꓫꓵꓽ ꓥ ꓪ꓿ ꓖꓳ ꓡꓱ ꓠꓬꓲ ꓕꓱ ꓡꓱ ꓫꓵꓽ ꓔꓯ ꓧꓪꓸ ꓡꓰ ꓠꓹ ꓟ ꓠꓬ ꓚꓲꓸ ꓛꓬ ꓗꓪ ꓐꓰ ꓟꓽ ꓐ ꓡ꓿ ꓡꓴꓽ ꓘꓹ 21 ꓕꓱ 36 ꓝꓲꓸ ꓗꓪ ꓐꓯ ꓕꓯ ꓡ ꓠꓹ ꓟ ꓕꓱ ꓟꓬ ꓫꓵꓽ ꓔꓯ ꓐꓰ ꓛꓰꓹ ꓡꓰ ꓙꓰ ꓐ ꓡ ꓠꓹ ꓟ ꓠꓬ ꓡ ꓞꓳ ꓮ ꓐꓲ ꓟꓲꓽ ꓙꓬ ꓗꓪ ꓦꓰꓼ ꓔꓬ ꓐ ꓡ ꓠꓹ ꓟ ꓠꓬ ꓧꓪꓸ ꓛꓲꓽ ꓪꓽ ꓘꓴˍ ꓟ ꓗꓪ ꓐꓰ ꓥ꓿ ꓧꓪꓸ ꓛꓲꓽ ꓢꓲ ꓪꓽ ꓘꓴˍ ꓟ ꓗꓪ ꓐꓰ ꓢꓲ ꓮ ꓡꓲ ꓫꓵꓽ ꓠꓬꓲ ꓓꓴ ꓔꓯ ꓧꓪꓸ ꓡꓰ ꓐ ꓡ ꓥ ꓙꓳ꓿ ꓪꓽ ꓘꓴˍ ꓡꓰ ꓘꓴ ꓐꓹ ꓐ ꓪꓴ-ꓢ ꓥꓪ ꓟꓽ ꓐ ꓡ ꓟ ꓠꓴ ꓬꓰ ꓙ ꓡꓰˍ ꓟ ꓠꓴ ꓔꓯꓸ ꓓꓰꓽ ꓦ ꓡꓱˍ ꓥꓳ ꓟ ꓕꓱ ꓡꓱ ꓐꓯ ꓢꓴˍ ꓓꓰꓽ ꓧꓪꓸ ꓡꓰ ꓓꓽ ꓥ꓿ ꓪꓴꓸ ꓠꓬꓲ ꓟꓽ ꓢꓷꓸ ꓶ ꓗꓷ ꓡꓰ ꓠꓸ ꓢꓲꓽ ꓐꓷ ꓐꓯˍ ꓟ ꓕꓱ ꓗꓪ ꓐꓰ ꓐꓱ ꓫꓵꓽ ꓥ ꓪ꓿ ꓠꓬꓲꓽ ꓘꓶꓻ ꓕꓲ ꓘꓶ ꓟꓽ ꓢꓷꓸ ꓮ ꓡꓲ ꓗꓷ ꓡꓰ ꓡ ꓮ ꓡꓲ ꓗꓷ ꓡꓰˍ ꓡ ꓐꓯ ꓕꓯ ꓚꓲꓸ ꓛꓬ ꓦꓰꓼ ꓟ ꓔꓯ ꓓꓽ ꓪꓴꓸ ꓓꓵꓽ ꓙꓽ ꓢꓲ ꓠꓲ ꓟꓬꓱꓽ ꓬꓰˍ ꓟ ꓑꓶꓸ ꓓꓴ ꓥꓪ ꓠꓴ ꓪꓽ ꓔꓯ ꓟꓽ ꓢꓷꓸ ꓐꓰ ꓐꓯ ꓡ ꓥꓳ꓿ ꓬꓴ-ꓔ 1 ꓕꓱ 12 ꓝꓲꓸ ꓗꓪ ꓡꓳꓸ ꓠꓬ ꓕꓯ ꓚꓲꓸ ꓛꓬ ꓔꓯˍ ꓡꓰ ꓦꓵꓻ ꓙˍ ꓟ ꓮ ꓣꓳ ꓡꓳꓸ ꓒ ꓮ ꓣꓳ ꓟꓵˍ ꓓꓰꓽ ꓞꓶꓽ ꓤ ꓓꓴ ꓥ꓾ ꓮ ꓣꓳ ꓠꓴ ꓠꓴꓽˍ ꓓꓰꓽ ꓓꓳꓻ ꓓꓴ ꓥ꓿ ꓐꓯ ꓓꓴ ꓟ ꓮ ꓣꓳ ꓟ ꓔꓯ ꓠꓲ ꓮ ꓣꓳ ꓗꓪ ꓚꓳꓸ ꓙꓲ ꓖꓴ ꓟꓶ ꓡ ꓠ ꓥ ꓘꓴ ꓜꓲ ꓞꓳ ꓗꓪ ꓟꓸ ꓒ ꓬꓰ ꓠꓬꓹ ꓕꓽ ꓕꓱ ꓗꓪ ꓢꓯꓼ ꓕꓵꓼ ꓠꓬꓹ ꓕꓽ ꓮ ꓡꓲ ꓖꓶ ꓬꓲ ꓪꓽ ꓠꓲ ꓖꓶ ꓡ ꓥꓳ꓿ ꓜꓳꓸ ꓟ ꓜꓽ ꓪ ꓠꓹ ꓟ ꓐꓱ ꓟ ꓕꓱ ꓡꓱ ꓔꓲ ꓕꓱ ꓡꓱ ꓠꓲꓹ ꓟ ꓪꓴꓸ ꓠꓶ ꓟ ꓪꓴꓸ ꓕꓲ ꓛꓱꓽ ꓗꓪ ꓓꓵꓽ ꓙꓽ ꓥꓳ ꓐꓯ ꓠꓬ ꓢ ꓗꓪ ꓢꓲ ꓒꓽ ꓡꓰ ꓠꓴ ꓔꓯ ꓟꓽ ꓢꓷꓸ ꓕꓱ ꓡꓱ ꓐꓯ ꓡꓳ꓿ ꓮꓸ ꓫꓵ ꓪꓴꓸ ꓠꓬꓲ ꓚꓲꓸ ꓛꓬ ꓪ ꓤ ꓚꓱꓹ ꓚꓲꓸ ꓛꓬ ꓔꓬ ꓙꓲ ꓙꓳ ꓚꓱꓹ ꓚꓲꓸ ꓛꓬ ꓚꓲꓸ ꓛꓬ ꓧꓪꓽ ꓖꓳ ꓓꓱ ꓔꓯ ꓓꓽ ꓪꓴꓸ ꓐꓰ ꓚꓬꓹ ꓢꓲ ꓠꓲ ꓟꓬꓱꓽ ꓬꓰ ꓢꓴ ꓟ ꓕꓱ ꓟ ꓠꓽ ꓠꓲ ꓢ ꓖꓪ ꓢꓲ ꓒꓽ ꓠꓲ ꓥꓪ ꓠꓴ ꓪꓽ ꓔꓯ ꓟꓽ ꓢꓷ ꓐꓰ ꓐꓯ ꓡ ꓐꓷ꓿ ꓣꓳ ꓟ 16 ꓕꓱ 18 ꓝꓲꓸ ꓗꓪ ꓡꓳꓸ ꓠꓬ ꓕꓯ ꓚꓲꓸ ꓛꓬ ꓠꓲꓹ ꓡꓶꓽ ꓗꓪ ꓐꓰ ꓘꓶꓽ ꓟꓬꓽ ꓟ ꓡꓰ ꓟꓽ ꓢꓷꓸ ꓢꓴ ꓔꓯ ꓟꓸ ꓩꓴꓸ ꓙꓰ ꓢꓲ ꓠꓲ ꓳ ꓡꓱ ꓐꓯˍ ꓟ ꓠꓬ ꓘꓶꓽ ꓟꓬꓽ ꓟ ꓡꓰ ꓟꓽ ꓢꓷꓸ ꓢꓴ ꓔꓯ ꓧꓳꓽ ꓪꓴꓸ ꓙꓰ ꓪꓴ-ꓢ ꓕꓳ ꓶ ꓗꓪ ꓔꓱꓹ ꓔꓱꓹ ꓠꓽ ꓟꓽ ꓟꓸ ꓜꓽ ꓪ ꓓꓳ ꓪ ꓚꓱꓹ ꓪ ꓜꓽ ꓪ ꓓꓳ ꓡ ꓚꓱꓹ ꓕꓱ ꓡꓱ ꓓꓵꓽ ꓙꓽ ꓢꓲ ꓠꓲ ꓬꓰ ꓥꓳ ꓐꓯ ꓠꓬ ꓢꓲ ꓒꓽ ꓡꓰ ꓠꓴ ꓠꓬ ꓢꓯꓼ ꓡꓰ ꓮꓽ ꓔꓳ ꓢꓯꓼ ꓕꓵꓼ ꓟꓽ ꓢꓷꓸ ꓐꓰ ꓐꓯ ꓡ ꓥꓳ꓿ ꓖꓳ ꓡꓱ ꓥ ꓟ ꓑꓶꓸ ꓓꓴ ꓓꓵꓽ ꓙˍ ꓟ ꓠꓬ ꓠꓬꓲꓸ ꓟꓲ ꓮ ꓡꓲ ꓕꓲ ꓣꓳ ꓥ ꓟꓲ ꓪꓴ-ꓢ ꓠꓯꓸꓼ ꓗꓪ ꓦ ꓡꓱˍ ꓟ ꓪꓴ-ꓢ ꓤ ꓠꓱ ꓬꓰˍ ꓟ ꓚꓱꓹ ꓗꓪ ꓠꓬ ꓦ ꓡꓱ ꓢꓴ ꓗꓳꓸ ꓡꓳ ꓗꓪ ꓔꓬ ꓪ ꓡ ꓝꓲ ꓐꓯ ꓢꓲ ꓠꓲ ꓦ ꓡꓱ ꓫꓵꓽ ꓟꓽ ꓥ꓿ ꓢꓲ ꓒꓽ ꓬꓰ-ꓢꓴ ꓔꓯ ꓠꓲꓹ ꓟ ꓠꓯꓸꓼ ꓗꓪ ꓚꓵ ꓚꓵ ꓓꓵꓽ ꓙ ꓞꓷꓹ ꓢꓲ ꓠꓲ ꓬꓲ ꓥꓪ ꓔꓯ ꓠꓲꓹ ꓠꓵˍ ꓠꓬꓲ ꓥꓪ ꓥ ꓟꓲ ꓬꓲ ꓔꓯ ꓠꓲꓹ ꓠꓵ ꓢꓲ ꓬꓲ ꓧꓶꓸ ꓤ ꓟ ꓟꓲꓽ ꓥ ꓟꓲ ꓙꓵꓽ ꓑꓬꓹ ꓠꓬꓲꓽ ꓑꓬꓹ ꓡꓰ ꓒꓵꓽˍ ꓥ ꓟꓲ ꓥꓪ ꓠꓲꓹ ꓟ ꓗꓪ ꓥꓪ ꓢꓲ ꓒꓽ ꓔꓯ ꓠꓵꓻ ꓠꓲꓹ ꓗꓪ ꓐꓰ ꓣꓱꓽ ꓙ ꓥꓳ꓿ ꓟꓽ ꓵ ꓠꓵ ꓪ ꓤ ꓡꓰ ꯊꓱ ꓡꓱ ꓥꓳ꓾ ꓟꓽ ꓪ ꓤ ꓡꓰ ꯊꓱ ꓡꓱ ꓥꓳ꓿ ꓢꓲ ꓒꓽ ꓠꓯꓸꓼ ꓗꓪ ꯊꓲ ꓡꓲ ꓛꓲ ꓤ ꓬꓲꓼ ꓪ ꓠꓬꓲꓽ ꓪꓴ-ꓢ ꓠꓴ ꓔꓯ ꓫꓸ ꓟꓴ꓾ ꓥꓪ ꓠꓴ ꓔꓯ ꓠꓲꓹ ꓠꓵˍ ꓥ꓾ ꓠꓴ ꓥꓪ ꓔꓯ ꓢꓯꓸ ꓔꓬ ꓝꓲˍ ꓟ ꯊꓲ ꓡꓲ ꓬꓲ ꓧꓶꓸ ꓤ ꓟ ꓟꓲꓽ ꓗꓪ ꓕꓱ ꓡꓱ ꓣꓱꓽ ꓙ ꓝꓲ ꓡ ꓠꓬꓲ ꓫꓸ ꓟꓴ ꓐꓯ ꓢꓲ ꓠꓵꓻ ꓠꓲꓹ ꓗꓪ ꓐꓰ ꓣꓱꓽ ꓙ ꓔꓬ ꓢꓴ ꓔꓯ ꓠꓬ ꓥꓪ ꓠꓴ ꓔꓯ ꓢꓷꓸˍ ꓡꓳ ꓐꓰ ꓐꓯ ꓡ ꓥꓳ꓿ ꓖꓳ ꓡꓱ ꓥ ꓟꓲ ꓕꓱ ꓡꓱ ꓬꓰ ꓕꓽ ꓢꓴ ꓠꓲ ꓕꓱ ꓡꓱ ꓖꓶ ꓡ ꓝꓲ꓾ ꓖꓳ ꓡꓱ ꓖꓶ ꓡ ꓝꓲ꓾ ꓕꓱ ꓡꓱ ꓬꓰ ꓙ ꓡ ꓝꓲ꓾ ꓥ ꓔꓯ ꓕꓱ ꓡꓱ ꓕꓲ ꓟ ꓕꓲ ꓫꓵꓽ ꓫꓬꓹ ꓡ ꓝꓲ꓾ ꓕꓲ ꓫꓵꓽ ꓙꓲ ꓖꓴ ꓙꓳ ꓡ ꓝꓲ꓾ ꓠꓴ ꓠꓲꓹ ꓟ ꓠꓯꓸꓼ ꓗꓪ ꓕꓱ ꓡꓱ ꓟꓳꓸ ꓦ ꓢꓲ ꓠꓲ ꓬꓰ ꓥꓳ ꓐꓯ ꓠꓬ ꓠꓬꓲꓸ ꓣꓳ ꓟ ꓠꓲ ꓠꓽ ꓠꓲ ꓟꓽ ꓢꓷꓸ ꓐꓰ ꓐꓯ ꓡ ꓥꓳ꓿ ꓢ ꓘꓶꓻ ꓕꓲ ꓘꓶꓽ ꓗꓪ ꓟꓸ ꓟꓲ ꓔꓯ ꓒꓳꓹ ꓢꓲ ꓠꓲ ꓗꓪ ꓡꓯꓽ ꓘꓳ ꓝꓲ ꓢꓴ ꓣꓳ-ꓟ 16 ꓕꓱ 17 ꓝꓲꓸ ꓗꓪ ꓔꓱꓹˍ ꓟ ꓟꓸ ꓟꓲ ꓔꓯ ꓒꓶꓻ ꓒꓯꓹ ꓩꓴ ꓢꓲ ꓠꓲ ꓬꓲ ꓗꓪ ꓗꓪ ꓡ ꓝꓲ ꓬꓲ ꓐꓱ ꓐꓱ ꓡ ꓝꓲˍ ꓟ ꓡ ꓞꓳ ꓬꓲ ꓗꓪ ꓗꓪ ꓬꓲ ꓐꓱ ꓐꓱ ꓡ ꓟ ꓠꓬ ꓮꓽ ꓟ ꓡꓰ ꓬꓰˍ ꓡ ꓐꓯ ꓠꓬ ꓪꓴ-ꓢ ꓟꓲꓽ ꓣꓱꓽ ꓢꓴ ꓠꓲ ꓬꓰ ꓥ꓿ ꓘꓴ ꓜꓲ ꓞꓳ ꓐꓴ ꓠꓬ ꓬꓰ ꓟꓽ ꓗꓴꓸ꓿ ꓖꓳ ꓡꓱ ꓥ ꓟꓲ ꓪꓴ-ꓢ ꓚꓳ ꓑꓸ ꓕꓲ ꓜꓴꓻ ꓟ ꓠꓲ ꓟꓸ ꓩꓴ ꓡ ꓢꓲ ꓠꓲ ꓟꓸ ꓡꓯꓼ ꓟꓲ ꓟꓸ ꓡꓯꓼ ꓟꓲ ꓟꓸ ꓢꓴ ꓕꓲ ꓖ ꓡꓯꓽ ꓘꓳꓽ ꓔꓯ ꓢꓴ ꓟꓲ ꓢꓴ ꓟꓲ ꓡꓯꓼ ꓶꓸ ꓔꓯ ꓢꓴ ꓫꓵꓸ ꓢꓴ ꓫꓵꓸ ꓕꓱ ꓡꓱ ꓗꓷ ꓢꓲ ꓠꓲ ꓘꓴ ꓜꓲ ꓞꓳ ꓠꓬ ꓕꓲ ꓟꓽ ꓜꓳꓽ ꓞꓹ ꓟ ꓗꓪ ꓐꓰ ꓠꓬꓲꓽ ꓐꓶꓽ ꓢ ꓐꓶꓽ ꓡꓲ ꓐꓶꓽ ꓘꓶꓽ ꓡ ꓖꓴ ꓠꓴ ꓙꓲ ꓙꓲ ꓢꓯꓼ ꓕꓵꓼ ꓠꓬꓹ ꓠꓯ꓿ ꓖꓳ ꓡꓱ ꓥ ꓟꓲ ꓖ-ꓡ-ꓕꓲ-ꓬ ꓕꓳ ꓶ 5 ꓕꓱ ꓠꓯꓸꓼ ꓗꓪ ꓡꓳꓸ ꓠꓬꓲ ꓕꓯ ꓕꓱ ꓡꓱ ꓐꓳ ꓔ ꓡꓳ꓿ ꓖ-ꓡ-ꓕꓲ-ꓬ ꓕꓳ ꓶ 5 ꓕꓱ 20 ꓝꓲꓸ 21 ꓝꓲꓸ ꓗꓪ ꓠꓲꓽ ꓐꓬꓱꓽ ꓔꓯ ꓪꓴꓸ ꓓꓵ ꓕꓵꓼˍ ꓟ ꓥ ꓟꓲꓽ ꓬꓰˍ ꓟ ꓠꓲꓹ ꓜꓳ ꓡꓯꓽ ꓘꓳˍ ꓟ ꓢꓯꓼ ꓡꓯꓽ ꓘꓳˍ ꓟ ꓟꓬ ꓔꓳꓹ ꓡꓯꓽ ꓘꓳˍ ꓟ ꓠꓲꓹ ꓟ ꓦꓶꓽˍ ꓟ ꓟꓯꓻ ꓦꓯꓸˍ ꓟ ꓬꓲ ꓐꓱ ꓐꓱ ꓡꓯꓽ ꓘꓳˍ ꓟ ꓬꓲ ꓗꓪ ꓗꓪ ꓡꓰˍ ꓟ ꓟꓯꓻ ꓠꓯꓸˍ ꓟ ꓙꓵꓹ ꓒꓶꓻ ꓬꓯꓼˍ ꓟ ꓙꓴꓽ ꓠꓬꓲ ꓢꓴ ꓠꓬꓲ ꓬꓰˍ ꓟ ꓐꓰ ꓕꓱ ꓟꓬ ꓫꓵꓽˍ ꓡꓰ ꓐꓰ ꓗꓹ ꓟ ꓠꓱꓸ ꓐꓯꓼ ꓮꓽ ꓙꓵˍ ꓟꓲ ꓥ ꓡꓳ꓿ ꓕꓱ ꓟ ꓠꓬ ꓥꓪ ꓡꓰ ꓠꓴ ꓪꓽ ꓔꓯ ꓧꓶꓸ ꓕꓯ ꓐꓯ ꓖꓶˍ ꓟ ꓡꓰ ꓐꓰ ꓮ ꓟꓶ ꓝꓮꓲ ꓐꓯ ꓖꓶˍ ꓠꓬꓲ ꓕꓱ ꓡꓱ ꓫꓵꓽ ꓬꓰ ꓢꓴ ꓠꓬ ꓪꓴ-ꓢ ꓗꓴꓷꓼ ꓟꓶ ꓟꓽ ꓓ꓿ ꓬꓲ ꓗꓪ ꓗꓪ ꓬꓲ ꓐꓱ ꓐꓱ ꓬꓲ ꓧꓹ ꓧꓹ ꓙꓰ ꓝꓲ ꓢꓴ ꓕꓱ ꓡꓱ ꓫꓵꓽ ꓪꓴ-ꓢ ꓗꓴꓷꓼ ꓟꓶ ꓟꓽ ꓓ ꓐꓰ ꓖ-ꓡ-ꓕꓲ-ꓬ ꓢꓴ ꓔꓯ ꓝꓲ ꓓꓴ ꓒꓳ-ꓡꓳ ꓡꓰ ꓟꓸ ꓖꓶ ꓓꓴ ꓟ ꓥ ꓪ꓿ ꓠꓬꓲꓸ ꓟꓲ ꓧꓳꓽ ꓪꓴꓸ ꓟꓴ ꓢꓴ ꓐꓴ ꓡꓰ ꓬꓲ ꓐꓱ ꓠꓽ ꓬꓲ ꓐꓱ ꓧꓳꓽ꓾ ꓬꓲ ꓗꓪ ꓠꓽ ꓬꓲ ꓗꓪ ꓧꓳꓽ ꓕꓱ ꓡꓱ ꓗꓷ ꓡ ꓕꓯ ꓕꓲ ꓜꓶꓻ ꓡꓱꓸꓼ ꓟꓲꓽ ꓣꓵ ꓢꓯꓼ ꓕꓵꓼ ꓢꓲ ꓠꓲ ꓢꓯꓸ ꓔꓬ ꓗꓷ ꓥ ꓟꓲ ꓢꓲ ꓒꓽ ꓐꓰ ꓟꓳꓻ ꓡꓯꓽ ꓘꓳˍ ꓕꓯ ꓠꓴ ꓡꓰ ꓗꓪ ꓐꓰ ꓡꓻ ꓫꓵꓽ ꓥ꓿ ꓠꓴ ꓔꓯ ꓥꓪ ꓟꓽ ꓢꓷꓸ꓾ ꓠꓴ ꓔꓯ ꓗꓪ ꓓꓵꓽ ꓡ ꓟꓽ ꓓ ꓐꓰ ꓣꓳ ꓔꓯ ꓕꓱ ꓡꓱ ꓐꓯ ꓡ ꓥꓳ꓿ ꓖꓳ ꓡꓱ ꓥ ꓟ ꓑꓶꓸ ꓓꓴ ꓬꓲꓼ ꓤ ꓠꓬꓲ ꓤ ꓐꓴ ꓢꓯꓼ ꓖꓶ ꓠꓲꓹ ꓫꓵˍ ꓟ ꓠꓬ ꓬꓲ ꓗꓪ ꓗꓪ ꓖꓰ ꓢꓴ꓾ ꓬꓲ ꓐꓱ ꓐꓱ ꓖꓰ ꓢꓴ ꓬꓰ ꓟꓽ ꓓ꓿ ꓪꓴ-ꓢ ꓠꓬ ꓕꓲ ꓟ ꓡꓰ ꓥꓳ꓿ ꓕꓲ ꓔꓲꓸ ꓡꓰ ꓟ ꓪꓴ-ꓢ ꓥ ꓡꓳ꓿ ꓬꓲ ꓦꓲ ꓠꓯꓸꓼ ꓗꓪ ꓙꓰ ꓟ ꓠꓬ ꓖ-ꓡ-ꓕꓲ-ꓬ ꓕꓳ ꓶ 3 ꓕꓱ 28 ꓝꓲꓸ ꓗꓪ ꓙꓲ-ꓢꓴ ꓠꓯꓸꓼ ꓗꓪ ꓠꓬ ꓬꓴ-ꓔ ꓡ ꓞꓳ꓾ ꓦꓲ-ꓡꓲ ꓡ ꓞꓳ꓾ ꓞꓳ ꓑ ꓙꓽ ꓤ ꓟꓶ ꓤ꓾ ꓞꓳ ꓒꓴ ꓞꓳ ꓠꓯ ꓐꓱ ꓓꓴ ꓟꓽ ꓙꓳ꓿ ꓮꓽ ꓙꓵ ꓠꓬ ꓕꓲ ꓜꓴꓻ ꓕꓲ ꓟ ꓕꓱ ꓡꓱ ꓥ ꓪ꓿ ꓛꓳꓽ ꓒ ꓠꓴꓸ ꓒ ꓐꓯ ꓓꓴ ꓟꓽ ꓙꓳ꓿ ꓮꓽ ꓙꓵ ꓕꓲ ꓬꓯꓼ ꓕꓲ ꓥ ꓪ꓿ ꓖꓳ ꓡꓱ ꓥ ꓟ ꓑꓶꓸ ꓓꓴ ꓢꓲꓽ ꓫꓬ ꓕꓳ ꓶ ꓗꓪ ꓠꓴ ꓡꓰ ꓗꓪ ꓛꓳ ꓥꓪ ꓡꓰ ꓗꓪ ꓛꓳ ꓠꓴ ꓠꓲꓹ ꓟ ꓡꓰ ꓚꓲ ꓛꓬ ꓔꓯ ꓠꓲꓹ ꓠꓵ ꓟ ꓡꓰ ꓐꓰ ꓛꓳꓽ ꓒꓯꓹ ꓔꓯ ꓠꓲꓹ ꓠꓵ ꓕꓱ ꓡꓱ ꓐꓰ ꓜꓳꓽ ꓡꓯꓽ ꓘꓳ ꓠꓵꓻ ꓠꓲꓹ ꓠꓯꓸꓼ ꓗꓪ ꓪꓴ-ꓢ ꓦꓲ ꓠꓯ ꓠꓵꓻ ꓠꓲꓹ ꓦꓲ ꓘꓴꓽ ꓥ꓿ ꓠꓵꓻ ꓠꓲꓹ ꓦꓲ ꓘꓴꓽ ꓥ ꓢꓲ ꓠꓲ ꓪꓴ-ꓢ ꓦꓲ ꓠꓯꓸꓼ ꓗꓪ ꓔꓬ ꓠꓹ ꓟ ꓠꓬ ꓧꓳꓹ ꓡꓯꓽ ꓘꓳ ꓪꓽ ꓡꓯꓽ ꓘꓳ ꓜꓯꓻ ꓡꓯꓽ ꓘꓳ ꓖꓼ ꓖꓶ ꓡꓯꓽ ꓘꓳ ꓠꓲꓹ ꓠꓵ ꓡꓯꓽ ꓘꓳ ꓟ ꓪꓴꓸ ꓡꓱ ꓫꓵꓽ ꓓꓰ ꓪꓴ-ꓢ ꓗꓴꓷꓼ ꓗꓪ ꓓꓵꓽ ꓓ ꓟꓽ ꓢꓲ ꓗꓪ ꓡꓯꓽ ꓘꓳ ꓐꓯ ꓡꓯꓽ ꓘꓳ ꓠꓴ ꓔꓯ ꓥ ꓕꓽ ꓠꓲꓹ ꓟꓽ ꓫꓵ꓾ ꓥꓪ ꓦꓬꓼ ꓖꓶ ꓠꓴ ꓔꓯ ꓟꓽ ꓖꓶ ꓡ꓾ ꓠꓴ ꓚ ꓠꓴ ꓔꓯ ꓟꓳꓻ ꓖꓶ ꓥ ꓠꓬꓲ ꓢꓲ ꓗꓸ ꓡꓰ ꓛꓳꓽ ꓠꓲꓹ ꓟꓽ ꓫꓵ꓾ ꓠꓲꓹ ꓟ ꓗꓷ ꓔꓬ ꓠꓬꓲ ꓢ ꓖꓪ ꓠꓬ ꓛꓲ ꓕꓲ ꓠꓬꓲ ꓟ ꓪꓴ-ꓢ ꓡꓰ ꓠꓴ ꓗꓪ ꓙꓳ ꓡ ꓥꓪ ꓟꓽ ꓢꓷ꓿ ꓮ ꓐꓶ ꓥꓪ ꓕꓲ ꓠꓬꓲ ꓢꓯꓼ ꓕꓵꓼ ꓦ ꓡꓰ ꓗ ꓦ ꓮ ꓡꓲ ꓗꓷ ꓡꓰ ꓪ ꓟꓽ ꓢꓷꓸ ꓐꓰ ꓑꓯ ꓡ ꓥꓳ꓿ ꓖꓳ ꓡꓱ ꓥ ꓟ ꓑꓶꓸ ꓓꓴ ꓣꓳ ꓠꓬ ꓠꓵꓻ ꓠꓲꓹ ꓦꓲ ꓘꓴꓽ ꓠꓯꓸꓼ ꓗꓪ ꓔꓬ ꓠꓴ ꓢꓴ ꓠꓲꓹ ꓜꓳˍ ꓡꓰ ꓠꓴ ꓠꓵꓻ ꓠꓲꓹ ꓟ ꓐꓵ ꓞꓹ ꓞꓲ ꓠꓲꓹ ꓜꓳ ꓢꓴ ꓔꓯ ꓣꓳ ꓠꓲꓹ ꓠꓲꓹ ꓠꓵ ꓕꓽ ꓣꓳ ꓶꓻ ꓡꓯꓼ ꓟ ꓗꓪ ꓐꓵ ꓞꓹ ꓥꓳ ꓢꓯꓸ ꓠꓵꓻ ꓠꓲꓹ ꓶꓻ ꓡꓯꓼ ꓟ ꓣꓳ ꓟ ꓕꓳ ꓶ ꓗꓪ ꓐꓯˍ ꓟ ꓡꓰ ꓐꓰ ꓕꓱ ꓡꓱ ꓬꓰ ꓠ ꓔ ꓐꓷ ꓐꓰ ꓢꓯꓼ ꓖꓶ ꓠꓲꓹ ꓫꓵˍ ꓡꓳ꓿ ꓡꓲ ꓟ ꓕꓲ ꓟ ꓟꓽ ꓢꓷꓸ ꓮ ꓡꓲ ꓗꓷ ꓡꓰ ꓠꓸ ꓡ ꓐꓯˍ ꓟ ꓗꓪ ꓐꓰ ꓡꓲ ꓟ ꓕꓲ ꓟ ꓠꓬ ꓟꓸ ꓟꓲ ꓟꓸ ꓗꓴꓸ ꓥ ꓟꓲ ꓚꓲ ꓛꓬ ꓟꓽ ꓛꓳ꓿ ꓟ-ꓕꓲ 7 ꓕꓱ 5 ꓝꓲꓸ ꓗꓪ ꓠꓴ ꓔꓯ ꓦꓴ ꓠꓬꓹ ꓥꓳ꓿ ꓠꓴ ꓢꓲ ꓒꓽ ꓗꓹ ꓛꓲ ꓓꓴ ꓗꓪ ꓓꓵꓽ ꓡꓰˍ ꓟ ꓟꓵꓽ ꓟꓽ ꓔꓶ ꓕꓯ ꓡꓰ ꓙꓽ ꓖꓶ ꓔ ꓟ ꓗꓴꓷꓼ ꓗꓪ ꓡꓯꓻˍ ꓐꓯ ꓕꓯ ꓠꓽ ꓗꓹ ꓛꓲˍ ꓠꓴ ꓟ ꓠꓽ ꓫꓵꓻ ꓡ ꓫꓵꓻ ꓡ ꓗꓹ ꓛꓲ ꓥꓳ꓿ ꓟꓽ ꓢꓷꓸ ꓐꓯ ꓡ ꓕꓲ ꓠꓬꓲ ꓟ ꓠꓽ ꓠꓲ ꓪꓴꓸ ꓑꓮꓲ ꓠꓽ ꓮꓸ ꓫꓵ ꓬꓰ ꓡꓰ ꓠꓲ ꓓꓳꓼ ꓖꓶ ꓮꓸ ꓫꓵ ꓟꓽ ꓙꓳ ꓧꓪ ꓠꓲ ꓥꓳ꓿ ꓓꓳꓼ ꓜꓽ ꓫꓵ ꓖꓶ ꓜꓽ ꓫꓵ ꓡꓰ ꓖ ꓠꓲꓹ ꓟ ꓫꓸ ꓟ ꓠꓬ ꓐꓯ ꓖꓴ ꓟꓽ ꓓ꓿ ꓔꓱꓹ ꓡꓰ ꓗꓹ ꓟ ꓑꓶꓸ ꓓꓴ ꓟꓽ ꓢꓷꓸ ꓮ ꓡꓲ ꓗꓷ ꓡꓰ ꓠꓸ ꓡ ꓐꓯˍ ꓟ ꓗꓪ ꓐꓰ ꓙꓻ ꓡꓯꓽ ꓘꓳˍ ꓕꓯ ꓜꓻ ꓠꓬꓲ ꓫꓵꓽ ꓠꓬꓲ ꓓꓴ ꓠꓯꓸꓼ ꓗꓪ ꓞꓰꓻ ꓓꓵꓽ ꓡꓰˍ ꓟ ꓑꓶꓸ ꓓꓴ ꓞꓰꓻ ꓓꓵꓽ ꓡꓰ ꓥ ꓟꓲ ꓓꓳ ꓡ ꓗꓴꓸ ꓠꓬ ꓠꓲꓹ ꓟ ꓡꓶꓸ ꓡ ꓠꓬ ꓘꓳ ꓣꓴ ꓟꓶ ꓓꓻ ꓢꓰꓽ ꓥꓳ ꓡꓯ꓿ ꓖꓳ ꓡꓱ ꓥ ꓟꓲ ꓜꓻ ꓠꓬꓲ ꓫꓵꓽ ꓠꓬꓲ ꓓꓴ ꓗꓪ ꓞꓰꓻ ꓓꓵꓽ ꓡꓰˍ ꓟꓲ ꓟꓽ ꓔꓴ ꓡ ꓕꓯ ꓠꓬ ꓟꓽ ꓢꓷꓸ ꓐꓯ ꓡ ꓥꓳ꓿ ꓚꓲ ꓛꓬ ꓧꓪꓽ ꓖꓳ ꓓꓱ ꓕꓲ ꓛꓱꓽ ꓗꓪ ꓡꓰ ꓦꓲ ꓟ ꓐꓱ ꓶ ꓡꓰ ꓓꓵꓽ ꓙꓽ ꓢꓲ ꓟꓲꓽ ꓬꓰˍ ꓟꓲ ꓥꓪ ꓠꓴ ꓔꓯ ꓟꓽ ꓢꓷꓸ ꓐꓯ ꓡ ꓥꓳ꓿ ꓝꓮꓲ ꓠꓬ ꓟꓸ ꓟꓲ ꓔꓯ ꓒꓳꓹ ꓢꓲ ꓠꓲ ꓬꓲ ꓗꓪ ꓗꓪ ꓡꓯꓽ ꓘꓳ ꓬꓲ ꓧꓹ ꓧꓹ ꓡꓯꓽ ꓘꓳ ꓪꓴ-ꓢ ꓠꓬ ꓕꓲ ꓣꓳˍ ꓡꓰ ꓥ ꓟꓲ ꓠꓬꓲꓽ ꓟ ꓢ ꓟ ꓗꓪ ꓖꓬ ꓟ ꓔꓯ ꓠꓬ ꓢ ꓖꓪ ꓠꓬ ꓟꓽ ꓢꓷꓸ ꓐꓰ ꓐꓯ ꓡ ꓥꓳ꓿ ꓚꓲ ꓛꓬ ꓠꓽ ꓟꓸ ꓗꓴꓸ ꓚꓲ ꓛꓬ ꓠꓽ ꓟꓽ ꓛꓳ ꓠꓴ ꓔꓯ ꓟꓽ ꓢꓷꓸ ꓐꓰ ꓐꓯ ꓡ ꓥꓳ꓿ ꓔꓶ ꓙꓱꓼ ꓡꓳꓹ ꓬꓰ ꓗꓪ ꓛꓲ ꓟꓽ ꓔꓶꓹ ꓡꓳꓹ ꓬꓰ ꓠꓬ ꓟꓽ ꓢꓷꓸ ꓐꓰ ꓐꓯ ꓡ ꓥꓳ꓿ ꓢꓲꓽ ꓫꓬ ꓟ ꓔꓯ ꓠꓲꓹ ꓟ ꓫꓸ ꓔꓬ ꓝꓲˍ ꓠꓬ ꓟꓽ ꓢꓷꓸ ꓐꓰ ꓐꓯ ꓡ ꓥ꓿ ꓖꓳ ꓡꓱ ꓠꓬꓲ ꓟꓽ ꓢꓷꓸ ꓟꓽ ꓐꓯ ꓪ ꓡꓰ ꓠꓹ ꓟ ꓥꓪ ꓠꓴ ꓔꓯ ꓢꓷꓸˍ ꓡꓳ꓿ ꓠꓴ ꓢꓲ ꓒꓽ ꓗꓹ ꓛꓲ ꓓꓴ ꓗꓪ ꓓꓵꓽ ꓡꓯ ꓐꓰ ꓐꓯ ꓪ ꓡ ꓠꓹ ꓟ ꓠꓬ ꓮ ꓟꓶ ꓪꓴ-ꓢ ꓔꓯ ꓡꓯꓼ ꓙꓱ ꓶꓼ ꓓꓰꓽ ꓪꓽ ꓘꓴˍ ꓟ ꓗꓪ ꓐꓰ ꓐꓹ ꓐꓽꓳ꓾ ꓥꓪ ꓠꓴꓽ ꓠꓽ ꓠꓴ ꓚꓱꓹ ꓗꓪ ꓦꓰꓼ ꓟꓽ ꓐ ꓡ꓾ ꓠꓴ ꓠꓲꓹ ꓡꓶꓽ ꓗꓪ ꓥꓪ ꓠꓴꓽ ꓛꓳ ꓟꓽ ꓐ ꓡ꓾ ꓠꓴ ꓡꓰ ꓥꓪ ꓠꓴꓽ ꓔꓯ ꓬꓰ ꓙ ꓡꓯ꓾ ꓥꓪ ꓢꓯꓼ ꓠꓬ ꓠꓱꓸ ꓦꓱꓽˍ ꓓꓰꓽ ꓥꓳ꓾ ꓠꓴ ꓢꓯꓼ ꓔꓯꓹ ꓓꓰꓽ ꓦ ꓡꓱ ꓐꓳˍ ꓥꓳ ꓐꓯˍ ꓟ ꓙ ꓣꓳꓽ ꓐꓯˍ ꓟ ꓖꓶ ꓪꓽ ꓘꓴ ꓐꓯˍ ꓟ ꓥꓳ꓿ ꓠꓴ ꓔꓯꓹ ꓓꓰꓽ ꓦ ꓡꓱˍ ꓠꓲ ꓥꓪ ꓫꓵꓹ ꓟꓽ ꓐ ꓡ ꓐꓯˍ ꓟ ꓪꓴꓸ ꓡꓰ ꓬꓰ ꓢꓴ ꓠꓽ ꓠꓲ ꓮ ꓡꓲ ꓥ ꓟꓲ ꓢꓲ ꓒꓽ ꓡꓰ ꓟꓽ ꓢꓷꓸ ꓠꓽ ꓟꓽ ꓐꓯ ꓡ꓿ ꓧꓪ ꓡꓰ ꓓꓴ ꓥꓳ꓾ ꓥꓪ ꓠꓴ ꓔꓯ ꓢꓷꓸˍ ꓡꓳ ꓡꓯꓹ ꓦ ꓐꓰ ꓐꓯ ꓡ ꓥꓳ꓿ ꓖꓳ ꓡꓱ ꓠꓬꓲ ꓟꓸ ꓟꓲ ꓠꓬ ꓟꓽ ꓢꓷꓸ ꓮ ꓡꓲ ꓗꓷ ꓡꓰˍ ꓡ ꓐꓯˍ ꓟ ꓗꓪ ꓐꓰ ꓙꓻ ꓡꓯꓽ ꓘꓳˍ ꓕꓯ ꓟꓸ ꓟꓲ ꓕꓲ ꓗꓪ ꓛꓲ ꓥ ꓪ꓿ ꓖꓳ ꓕꓯ ꓠꓬ ꓟꓸ ꓟꓲ ꓟꓽ ꓟꓲ ꓡꓰ ꓠꓹ ꓟ ꓐꓱ ꓪꓽ ꓕꓲ ꓟ ꓘꓴ ꓩꓴ ꓡ ꓥꓳ꓿ ꓐꓹ ꓐ ꓪꓴ-ꓢꓺꓳ꓾ ꓡꓳꓹ ꓬꓰˍ ꓟ ꓦꓬꓼ ꓠꓬꓲ ꓗꓪ ꓢꓲ ꓒꓽ ꓬꓰ-ꓢꓴˍ ꓐꓰ ꓥꓪ ꓠꓴꓽ ꓟꓳꓻ ꓡꓯꓽ ꓘꓳˍ ꓟ ꓦꓬꓼ ꓠꓬꓲ ꓗꓪ ꓟꓽ ꓢꓷꓸ ꓮ ꓡꓲ ꓗꓷ ꓡꓰ ꓠꓸ ꓡ ꓐꓯˍ ꓟ ꓟꓸ ꓟꓲ ꓗꓪ ꓐꓰ ꓙꓻ ꓡꓯꓽ ꓘꓳˍ ꓡꓳ꓿ ꓥꓳ ꓮ ꓡꓲ ꓔ ꓠꓲ ꓟꓽ ꓢꓷꓸ ꓗꓷ ꓡꓰˍ ꓟ ꓥꓪꓽ ꓘꓶꓽ ꓛꓳꓽ ꓘꓶꓽ ꓗꓪ ꓛꓲ ꓥꓪ ꓠꓴꓽ ꓙꓻ ꓡꓯꓽ ꓘꓳ ꓗꓷꓳ꓿ ꓥꓪ ꓠꓴꓽ ꓠꓬ ꓟꓽ ꓢꓷꓸ ꓐꓰ ꓟꓽ ꓐꓯ ꓡ ꓠꓹ ꓟ ꓮ ꓕꓯˍ ꓟꓲ ꓠꓲꓹ ꓟ ꓧꓪꓸ ꓛꓲ ꓔꓲ ꓢꓲꓽ ꓢꓲ ꓬꓰ ꓐ ꓡ ꓠꓹ ꓟ ꓠꓴ ꓢꓲꓽ ꓫꓬ ꓟ ꓦ ꓡꓰ ꓥꓪ ꓠꓴꓽ ꓔꓯ ꓟꓸ ꓠ ꓠꓹ ꓬꓲꓼ ꓠꓬꓲꓸ ꓖꓶ ꓡꓯ꓿ ꓢꓲꓽ ꓫꓬ ꓟ ꓮꓸ ꓔꓳꓸ ꓡꓰ ꓔꓶꓸ ꓖꓶ ꓡ ꓢꓲ ꓠꓲ ꓪꓻ ꓜꓲ ꓠꓴ ꓚꓱꓹ ꓗꓪ ꓠꓴ ꓠꓵˍ ꓟ ꓡꓰ ꓐꓰ ꓢꓯꓸ ꓔꓬ ꓞꓳ ꓙꓳ ꓐ ꓡ ꓠꓹ ꓟ ꓠꓴ ꓡꓰ ꓬꓰ ꓙ ꓡꓯ꓿ ꓠꓴ ꓐꓯ ꓘꓶꓽ ꓗꓪ ꓐꓯˍ ꓟ ꓡꓰ ꓐꓰ ꓠꓲꓹ ꓟ ꓕꓲ ꓔꓱꓹ ꓡꓰ ꓢꓲ ꓒꓽ ꓔꓯ ꓠꓲꓹ ꓠꓵ ꓢꓲ ꓣꓱꓽ ꓙ ꓢꓴ ꓒꓬꓱꓼ ꓡ ꓝꓲ ꓡꓯ ꓐꓰ ꓓꓰꓽˍ ꓟ ꓮꓽ ꓙꓵ ꓬꓰ-ꓢꓴ ꓟꓲ ꓗꓪ ꓐꓰ ꓓꓰꓽˍ ꓥꓳ꓿ ꓕꓱ ꓡꓱ ꓒꓬꓱꓼ ꓡ ꓝꓲ꓿